ꓓꓴ ꓓꓴ ꓤ ꓗꓹ ꓟ ꓧꓪꓽ ꓒꓴ ꓥꓳꓽ ꓫꓸ ꓕꓱ ꓘꓶꓽ ꓦꓲ ꓬꓲ ꓐꓲ ꓐꓯˍ ꓟ ꓔꓯ ꓞꓲ ꓕꓲ ꓘꓶꓽ ꓢꓳ ꓗꓸ ꓠꓴ ꓓꓴ ꓬꓲ ꓡꓯ꓿ He is a student. ꓬꓲ ꓠꓬ ꓢꓳ ꓒ ꓕꓲ ꓣꓳ ꓥ ꓡꓳ꓿ He is a student. ꓬꓲ ꓠꓬ ꓢꓳ ꓒ ꓕꓲ ꓣꓳ ꓥ ꓡꓳ꓿ He is a teacher. ꓬꓲ ꓠꓬ ꓟꓸ ꓢꓴ ꓕꓲ ꓣꓳ ꓥ ꓡꓳ꓿ ꓟꓸ ꓒ ꓥ ꓠꓯ ꓕꓳ ꓢꓷꓸ ꓠꓲꓹ ꓟꓸ ꓒ꓿ He is a teacher. ꓬꓲ ꓠꓬ ꓟꓸ ꓢꓴ ꓕꓲ ꓣꓳ ꓥ ꓡꓳ꓿ He is a pastor. ꓬꓲ ꓠꓬ ꓟꓸ ꓒ ꓕꓲ ꓣꓳ ꓥ ꓡꓳ꓿ ꓳ ꓟ ꓠꓲ ꓘꓴ ꓙꓲ ꓢꓳ ꓟꓸ ꓒ ꓥ ꓠꓯ ꓪꓽ ꓘꓴ ꓦꓲ ꓟꓸ ꓒ ꓔꓯ ꓠꓽ ꓠꓲ ꓑꓸ-ꓢꓲ-ꓔꓷ ꓪꓴꓸ ꓡꓰ ꓙꓳˍ ꓥꓳ꓿ He is a translator. ꓬꓲ ꓠꓬ ꓥꓳꓽ ꓚ ꓙ ꓢꓴ ꓕꓲ ꓣꓳ ꓥ ꓡꓳ꓿ He is a translator. ꓬꓲ ꓠꓬ ꓥꓳꓽ ꓚ ꓙ ꓢꓴ ꓕꓲ ꓣꓳ ꓥ ꓡꓳ꓿ He is a singer. ꓬꓲ ꓠꓬ ꓟꓴꓽ ꓖꓳ ꓖꓪ ꓒ ꓕꓲ ꓣꓳ ꓥ ꓡꓳ꓿ He is a singer. ꓬꓲ ꓠꓬ ꓟꓴꓽ ꓖꓳ ꓖꓪ ꓒ ꓕꓲ ꓣꓳ ꓥ ꓡꓳ꓿ He is a songwriter. ꓬꓲ ꓠꓬ ꓟꓴꓽ ꓖꓳ ꓐꓳ ꓒ ꓕꓲ ꓣꓳ ꓥ ꓡꓳ꓿ He is a songwriter. ꓬꓲ ꓠꓬ ꓟꓴꓽ ꓖꓳ ꓐꓳ ꓒ ꓕꓲ ꓣꓳ ꓥ ꓡꓳ꓿ He is a guitarist. ꓬꓲ ꓠꓬ ꓛꓲ ꓐꓴ ꓛꓲ ꓒ ꓕꓲ ꓣꓳ ꓥ ꓡꓳ꓿ He is a guitarist. ꓬꓲ ꓠꓬ ꓛꓲ ꓐꓴ ꓛꓲ ꓒ ꓕꓲ ꓣꓳ ꓥ ꓡꓳ꓿ He is a doctor. ꓬꓲ ꓠꓬ ꓠꓯ ꓞꓲ ꓢꓲ ꓒ ꓕꓲ ꓣꓳ ꓥ ꓡꓳ꓿ He is a driver. ꓬꓲ ꓠꓬ ꓟꓳꓻ ꓓꓳ ꓫꓵꓸ ꓒ ꓕꓲ ꓣꓳ ꓥ ꓡꓳ꓿ He is a driver. ꓬꓲ ꓠꓬ ꓟꓳꓻ ꓓꓳ ꓫꓵꓸ ꓒ ꓕꓲ ꓣꓳ ꓥ ꓡꓳ꓿ He is an actor. ꓬꓲ ꓠꓬ ꓢꓯꓸ ꓐꓬꓱꓽ ꓔꓶꓹ ꓒ ꓕꓲ ꓣꓳ ꓥ ꓡꓳ꓿ He is an actor. ꓬꓲ ꓠꓬ ꓢꓯꓸ ꓐꓬꓱꓽ ꓔꓶꓹ ꓢꓴ ꓕꓲ ꓣꓳ ꓥ ꓡꓳ꓿ ꓬꓲ ꓟꓶ ꓕꓲ ꓘꓶꓽ ꓟ He is an officer. ꓬꓲ ꓠꓬ ꓬꓲ ꓜꓲꓽ ꓒ ꓕꓲ ꓣꓳ ꓥ ꓡꓳ꓿ He is an officer. ꓬꓲ ꓠꓬ ꓬꓲ ꓜꓲꓽ ꓒ ꓕꓲ ꓣꓳ ꓥ ꓡꓳ꓿ ꓡ ꓠꓹ ꓪ ꓗ ꓡꓯꓼ ꓫꓵ ꓟꓸ ꓖꓶ ꓩꓴ ꓡ ꓓꓴ ꓥꓳ꓿ ꓡꓯꓼ ꓫꓵ ꓩꓳ ꓡꓳ ꓬꓲ ꓩꓴ ꓡꓯ꓿ ꓮꓽ ꓙꓵ ꓢꓲ ꓡꓯ ꓧꓪ ꓧꓪ꓿ See you next video.